ꓣꓳ ꓕꓲ ꓡꓰ ꓐꓰ ꓜꓲꓽ ꓗꓹ ꓟꓽ ꓘꓳ ꓥ ꓟꓲ ꓣꓳ ꓡꓲ ꓢꓴ ꓐꓴ ꓔꓬ ꓖꓴ ꓥ ꓠꓬ ꓡꓲ ꓢꓴ ꓥꓳ ꓠ ꓠꓹ ꓗꓴ ꓢꓴ ꓣꓳ ꓕꓲ ꓡꓰ ꓐꓰ ꓙꓻ ꓡꓯꓽ ꓘꓳ ꓓꓴ ꓬꓲ ꓙꓵꓻ ꓕꓲ ꓗꓪ ꓐꓰ ꓕꓱ ꓡꓱ ꓢꓷꓸ ꓙ ꓟꓳ ꓙ ꓟ ꓐꓰ ꓢꓯꓼ ꓖꓶˍ ꓟ ꓬꓲ ꓙꓵꓻ ꓘꓳ ꓣꓴ ꓟꓶ ꓠꓬ ꓘꓶꓸ ꓗꓹ ꓛꓲ ꓠꓲꓹ ꓘꓪ ꓫꓵ ꓓꓴ ꓙꓳˍ ꓡꓳ ꓥ꓿ ꓖꓳ ꓡꓱ ꓠꓬꓲ ꓠꓬꓲ ꓟꓲ ꓟꓳꓼ ꓡꓳ ꓝꓲꓸ ꓗꓪ ꓣꓳ ꓙꓻ ꓡꓯꓽ ꓘꓳ ꓠꓲꓹ ꓫꓵˍ ꓟ ꓠꓬ ꓟꓴꓽ ꓗꓪ ꓗꓪ ꓔꓬ ꓢꓴ ꓐꓯˍ ꓟ ꓖꓳ ꓕꓲ ꓘꓶꓽ ꓗꓪ ꓐꓰ ꓙꓻ ꓡꓯꓽ ꓘꓳ ꓠꓲꓹ ꓫꓵˍ ꓥ ꓥ꓿ ꓟ-ꓕꓲ-ꓕꓳ 5 ꓕꓱ 34 ꓝꓲꓸ ꓗꓪ ꓡꓳꓸ ꓠꓬꓲ ꓕꓯ ꓠꓬ ꓟꓴꓽ ꓗꓪ ꓠꓬ ꓪꓴ-ꓢ ꓬꓲ ꓙꓵꓽ ꓠꓬꓲꓸ ꓕꓲ ꓥ ꓡꓳ꓿ ꓟꓲ ꓠꓯ ꓠꓬ ꓬꓲ ꓛꓲ ꓒꓯꓹ ꓕꓳꓼ ꓕꓲ ꓥ ꓡꓳ ꓕꓱ ꓡꓱ ꓐꓯˍ꓿ ꓖꓳ ꓡꓱ ꓠꓬꓲ ꓪꓴ-ꓢ ꓠꓬ ꓮ ꓡꓲ ꓗꓹ ꓫꓵꓽ ꓕꓲ ꓪꓴ ꓥ ꓐꓯˍ ꓟ ꓔꓯ ꓣꓳ ꓡꓳꓸ ꓟꓳ ꓓ ꓥ꓿ ꓠꓬ ꓟꓴꓽ ꓗꓪ ꓠꓽ ꓮ ꓡꓲ ꓶꓻ ꓓ ꓡꓰ ꓣꓳ ꓟꓽ ꓢꓷ꓿ ꓖꓳ ꓡꓱ ꓟꓲ ꓟꓴꓽ ꓗꓪ ꓠꓬꓲ ꓬꓲ ꓙꓵꓽ ꓠꓬꓲꓸ ꓕꓲ ꓥ ꓢꓲ ꓟꓲ ꓠꓯ ꓠꓬꓲ ꓬꓲ ꓛꓲ ꓒꓯꓹ ꓕꓳꓼ ꓕꓲ ꓥ ꓡꓳ ꓐꓯ ꓕꓯ ꓟꓲ ꓠꓯ ꓔꓯ ꓪꓴ-ꓢ ꓟꓲꓽ ꓬꓰ ꓔꓬ ꓐꓷ꓾ ꓟꓲ ꓠꓯ ꓔꓯ ꓪꓴ-ꓢ ꓗꓪꓽ ꓫꓵꓽ ꓔꓬ ꓐꓷ ꓐꓯˍ ꓟ ꓔꓯ ꓟꓳꓸ ꓥ ꓟꓲ ꓕꓱ ꓡꓱ ꓡꓳꓸ ꓟꓳ ꓓ ꓡꓳ꓿ ꓢꓲ ꓒꓽ ꓬꓰ-ꓢꓴ ꓠꓬ ꓝꓴꓲ ꓞꓲꓽ ꓫꓬꓻ ꓡꓰˍ ꓟ ꓟꓲꓽ ꓬꓰ ꓓꓳ ꓡꓰˍ ꓕꓯ ꓗꓳ ꓙꓳ ꓢꓴ ꓐꓹ ꓐ ꓡꓯꓼ ꓙ ꓗꓪ ꓠꓬꓲꓸ ꓠꓸ ꓡꓰˍ ꓡꓳ ꓐꓰ ꓦꓲ ꓐꓬꓱ ꓕꓳ ꓶ 1 ꓕꓱ 3 ꓝꓲꓸ ꓗꓪˍ ꓟꓲ ꓕꓱ ꓡꓱ ꓐꓳ ꓔ ꓟ ꓥꓳ꓿ ꓖꓳ ꓡꓱ ꓠꓬꓲ ꓪꓴ-ꓢ ꓠꓬ ꓟꓴꓽ ꓗꓪ ꓕꓯꓽ ꓢꓲ ꓗꓪ ꓔꓬ ꓢꓲ ꓠꓬꓲ ꓟꓴꓽ ꓗꓪ ꓗꓪ ꓐꓰ ꓬꓲ ꓐꓯ ꓟꓴ ꓓꓵꓽ ꓟꓴ ꓟꓲ ꓠꓯ ꓗꓪ ꓡꓻˍ ꓕꓯ ꓥ ꓠꓬ ꓢ ꓢ ꓐꓯ ꓠꓬ ꓟꓴꓽ ꓗꓪ ꓗꓪ ꓐꓰ ꓟꓲ ꓠꓯ ꓡ ꓞꓳ ꓝꓴꓲ ꓬꓰˍ ꓟ ꓑꓶꓸ ꓓꓴ ꓐꓯ ꓟꓴ ꓘꓶꓽ ꓡ ꓕꓯ ꓟꓴꓽ ꓗꓪ ꓗ ꓘꓶꓽ ꓒꓲꓼ ꓒꓴ ꓡ ꓢꓲ ꓠꓬꓲ ꓟꓲ ꓠꓯ ꓡ ꓞꓳ ꓮꓽ ꓙꓵ ꓔꓯ ꓟꓶꓽ ꓡꓰ ꓝꓲˍ ꓟ ꓥꓳ꓿ ꓕꓱ ꓟ ꓥ ꓟꓲ ꓟꓴꓽ ꓗꓪ ꓗꓪ ꓐꓰ ꓡꓻ ꓫꓵꓽ ꓥꓳ꓿ ꓖꓳ ꓡꓱˍ ꓟꓲ ꓠꓴꓽ ꓪꓽ ꓕꓲ ꓦꓲ ꓦꓲ ꓣꓱꓽ ꓠꓬ ꓚꓬꓴ ꓟꓶˍ ꓡꓳ ꓕꓱ ꓡꓱ ꓐꓯˍ꓿ ꓝꓮꓲ ꓡꓲ ꓟꓽ ꓞꓲ ꓪꓴ-ꓢ ꓬꓲ ꓶꓼ ꓤ ꓫꓱꓹ ꓤ ꓗꓹ ꓘꓶꓽ ꓥ ꓟꓲ ꓟꓴꓽ ꓗꓪ ꓗꓪ ꓐꓰ ꓡꓻ ꓥ ꓐꓰ ꓟ-ꓡ-ꓘꓶ ꓕꓳ ꓶ 3 ꓕꓱ ꓗꓪ ꓕꓱ ꓡꓱ ꓐꓳ ꓔ꓿ ꓖꓳ ꓡꓱ ꓠꓬꓲ ꓬꓲ ꓔꓯ ꓙꓳ ꓒꓵꓽ ꓢꓴ꓾ ꓬꓲ ꓔꓯ ꓠꓲꓹ ꓠꓵ ꓢꓴ꓾ ꓬꓲ ꓔꓯ ꓞꓲ ꓐꓱ ꓕꓲ ꓐꓱ ꓖꓶ ꓢꓴ꓾ ꓬꓲ ꓔꓯ ꓠꓲꓹ ꓟ ꓗꓪ ꓐꓰ ꓖꓶ ꓢꓴ ꓥ ꓕ ꓑꓳꓸ ꓔꓯ ꓠꓬ ꓟꓴꓽ ꓗꓪ ꓗꓹ ꓘꓶꓽ ꓒꓴ ꓖꓶ ꓡ ꓢꓲ ꓠꓬꓲ ꓪꓴ-ꓢ ꓡꓰ ꓶꓼ ꓤ ꓫꓱꓹ ꓤ ꓣꓱꓽ ꓬꓰˍ ꓟ ꓠꓬ ꓪꓴ-ꓢ ꓡꓰ ꓡꓳꓽ ꓖꓶ ꓡ ꓡꓳ ꓕꓱ ꓡꓱ ꓐꓯˍ ꓥ꓿ ꓖꓳ ꓡꓱ ꓠꓬꓲ ꓪꓴ-ꓢ ꓠꓬ ꓟꓴꓽ ꓗꓪ ꓕꓯꓽ ꓢꓲ ꓗꓪ ꓔꓬ ꓢꓴ ꓥꓳ ꓐꓯˍ ꓟ ꓠꓬ ꓣꓳ ꓮꓸ ꓫꓵ ꓢꓸ ꓬꓲꓼ ꓒꓲꓼ ꓟꓽ ꓙꓳ ꓥ꓿ ꓡ ꓞꓳ ꓕꓲ ꓣꓳ ꓐꓯˍ ꓮ ꓐꓶ ꓟꓴꓽ ꓗꓪ ꓙ ꓖꓴ ꓓꓯ ꓢꓳ ꓕꓯ ꓠꓴ ꓟꓴꓽ ꓗꓪ ꓟꓽ ꓛꓲ ꓢꓲ ꓠꓴ ꓮ ꓡꓲ ꓢꓷꓸˍ ꓐꓯꓳ꓿ ꓥꓳ ꓣꓳꓽ ꓟꓽ ꓢꓷꓸ꓿ ꓖꓳ ꓡꓱˍ ꓟꓲ ꓢꓲꓽ ꓫꓬ ꓕꓳ ꓶ ꓗꓪ ꓣꓳ ꓔꓯ ꓐꓯ ꓔ ꓟ ꓑꓶꓸ ꓓꓴ ꓣꓳ ꓢꓷꓸ ꓡꓰˍ ꓟ ꓖꓶ ꓕꓲ ꓐꓱ ꓙꓳˍ ꓥ ꓥ꓿ ꓖꓳ ꓡꓱ ꓠꓬꓲ ꓪꓴꓸ ꓕꓲ ꓘꓶꓽ ꓗꓪ ꓠꓬ ꓟꓴꓽ ꓗꓪ ꓗꓪ ꓔꓬ ꓢꓴ ꓠꓬ ꓐꓬꓱꓼ ꓡꓱꓼ ꓡꓱ ꓗꓹ ꓐꓷ ꓐꓯˍ ꓟ ꓖꓳ ꓕꓲ ꓘꓶꓽ ꓥꓳ꓿ ꓕꓱ ꓟ ꓔꓯ ꓓꓵꓽ ꓙ ꓛꓲ ꓡ ꓠꓹ ꓟ ꓐꓱ ꓶ ꓡꓴꓽ ꓘꓹ ꓕꓳ ꓶ 2 ꓕꓱ ꓗꓪ ꓡꓳꓸ ꓠꓬꓲ ꓡꓯ꓿ ꓡꓴꓽ ꓘꓹ ꓕꓳ ꓶ 2 ꓕꓱ 8 ꓝꓲ 9 ꓝꓲ꓿ ꓖꓳ ꓕꓯ ꓖꓳ ꓕꓲ ꓟꓵꓽ ꓗꓪ ꓮ ꓣꓳ ꓡꓳꓸ ꓢꓴ ꓠꓬ ꓡꓲ ꓛꓲ ꓗꓪ ꓢ ꓘꓴˍ ꓕꓯ ꓮ ꓣꓳ ꓜꓳꓻ ꓔꓯ ꓦꓴ ꓠꓬꓹ ꓔꓬ ꓡꓳ꓿ ꓢꓲ ꓒꓽ ꓝꓲ ꓓꓴ ꓕꓲ ꓣꓳ ꓠꓬ ꓬꓲ ꓪꓽ ꓒ ꓕꓲ ꓗꓪ ꓦꓰꓼ ꓡ ꓢꓲ ꓢꓲ ꓒꓽ ꓬꓲ ꓐꓬꓱꓼ ꓡꓱˍ ꓟ ꓬꓲ ꓪꓽ ꓚꓳ ꓓꓳ ꓗꓪ ꓡꓯꓸ ꓡ ꓠꓬꓲ ꓬꓲ ꓪꓽ ꓮꓽ ꓘꓶꓻ ꓙꓳˍ ꓡꓳ꓿ ꓕꓱ ꓗꓪ ꓐꓯ ꓠꓲꓹ ꓫꓵˍ ꓟ ꓠꓬ ꓟꓴꓽ ꓗꓪ ꓗꓪ ꓔꓬ ꓢꓴ ꓠꓬ ꓐꓬꓱꓼ ꓡꓱˍ ꓡꓳ ꓐꓯ ꓠꓲꓹ ꓫꓵˍ ꓟ ꓬꓲ ꓟꓸ ꓟꓲꓽ ꓥꓳ ꓥ꓿ ꓮ ꓣꓳ ꓡꓳꓸ ꓢꓴ ꓐꓴ ꓔꓯ ꓚꓬꓴ ꓙˍ ꓟ ꓢꓲ ꓒꓽ ꓛꓲ ꓡꓳ ꓐꓯˍ ꓟ ꓙꓲˍ ꓟ ꓓꓳꓽ ꓠꓲꓹ ꓒꓴ ꓓꓳꓽ ꓐꓯ ꓖꓶ ꓠꓹ ꓟ ꓟꓴꓽ ꓗꓪ ꓝꓲ ꓓꓴ ꓠꓬꓲ ꓐꓬꓱꓼ ꓡꓱꓼ ꓡꓱ ꓗꓹ ꓫꓵꓽ ꓕꓲ ꓜꓴ ꓬꓲ ꓪꓽ ꓔꓬ ꓗꓪ ꓛꓲ ꓡ ꓡꓳ ꓕꓱ ꓡꓱ ꓐꓯˍ꓿ ꓝꓮꓲ ꓠꓬ ꓟ-ꓕꓲ-ꓕꓳ 17 ꓕꓱ 1 ꓝꓲꓸ ꓐꓰ 3 ꓝꓲꓸ ꓗꓪ ꓢꓲ ꓒꓽ ꓬꓰ-ꓢꓴ ꓠꓬ ꓕꓲ ꓕꓶꓻ ꓐꓬꓱꓼ ꓡꓱꓼ ꓡꓱ ꓑꓶꓸ ꓡꓰ ꓢꓲ ꓠꓲ ꓟꓷꓽ ꓠꓷꓹ ꓝꓸ ꓒ ꓟꓳ-ꓫꓲˍ ꓐꓰ ꓬꓲ-ꓡꓲ-ꓬ ꓕꓱ ꓠꓬꓲꓽ ꓫꓵꓸ ꓔ ꓔꓲ ꓬꓲ ꓪꓽ ꓖꓪ ꓙꓱ ꓡꓯꓽ ꓘꓳˍ ꓡꓳ ꓕꓱ ꓡꓱ ꓐꓯˍ꓿ ꓕꓱ ꓗꓪ ꓡꓳꓸ ꓠꓬꓲ ꓥ ꓟꓲ ꓐꓬꓱꓼ ꓡꓱꓼ ꓡꓱ ꓗꓹ ꓟ ꓕꓲ ꓘꓶꓽ ꓕꓱ ꓡꓱ ꓐꓳ ꓔ ꓥ꓿ ꓟ-ꓕꓲ-ꓕꓳ 28 ꓕꓱ 2 ꓝꓲꓸ ꓐꓰ 3 ꓝꓲꓸ ꓗꓪ ꓠꓬ ꓟꓴꓽ ꓗꓪ ꓝꓲ ꓓꓴ ꓬꓲ ꓒꓬꓱꓽ ꓠꓬ ꓟꓲꓽ ꓟꓲˍ ꓡꓰ ꓐꓰ ꓐꓬꓱꓼ ꓡꓱꓼ ꓡꓱ ꓕꓱ ꓡꓱ ꓗꓹ ꓢꓲ ꓠꓬꓲ ꓠꓴ ꓪꓽ ꓠꓽ ꓬꓰ-ꓢꓴ ꓔꓯ ꓧꓪꓸ ꓟ ꓥꓪ ꓢꓷꓸˍ ꓥ꓿ ꓬꓲ ꓠꓽ ꓕ ꓟꓽ ꓔꓬ ꓡꓯ ꓡꓱꓼ ꓜꓴ ꓗꓪ ꓔꓱꓹ ꓠꓬꓲ ꓟ ꓬꓲ ꓠꓽ ꓕ ꓟꓽ ꓔꓬ꓿ ꓬꓲ ꓪꓽ ꓠꓬ ꓖꓪ ꓖ-ꓡꓲ-ꓡꓲ ꓗꓪ ꓠꓴ ꓪꓽ ꓟꓲꓸ ꓙꓬ ꓢꓴ ꓙꓳ ꓟ ꓙꓰ ꓗꓷ ꓟ ꓬꓲ ꓠꓬ ꓢꓯꓸ ꓬꓲꓼ ꓡꓳ ꓐꓰ ꓐꓬꓱꓼ ꓡꓱꓼ ꓡꓱˍ ꓟ ꓖꓳ ꓓꓱ ꓟꓳꓸ ꓖꓶ ꓢꓲ ꓖꓳ ꓗꓪ ꓔꓬ ꓢꓴ ꓐꓴ ꓔꓯ ꓕꓱ ꓡꓱ ꓟꓸ ꓖꓶˍ ꓟ ꓙꓳˍ ꓡꓳ ꓕꓱ ꓡꓱ ꓐꓯˍ꓿ ꓖꓳ ꓡꓱ ꓠꓬ ꓐꓬꓱꓼ ꓡꓱꓼ ꓡꓱ ꓐꓯˍ ꓟ ꓬꓲ ꓟꓸ ꓟꓲ ꓕꓱ ꓟ ꓠꓬ ꓕꓲ ꓠꓬ ꓟꓴꓽ ꓗꓪ ꓔꓬ ꓢꓴ꓾ ꓠꓬꓲꓽ ꓠꓬ ꓝꓴꓲ ꓟꓽ ꓙꓳ ꓢꓴ꓾ ꓐꓲ ꓜꓲꓼ ꓢꓴ ꓐꓯˍ ꓟ ꓬꓲ ꓗ ꓚꓵ ꓥꓳ ꓥ꓿ ꓢ ꓖꓪ ꓣꓳ ꓥ ꓟꓲ ꓙꓲ-ꓢꓴˍ ꓡꓰ ꓐꓰ ꓐꓬꓱꓼ ꓡꓱˍ ꓟ ꓑꓶꓸ ꓡꓰˍ ꓥꓳ ꓐꓯˍ ꓟ ꓕꓲ ꓘꓶꓽ ꓙꓳˍ꓿ ꓗꓳ-ꓡꓳ-ꓫꓲ ꓕꓳ ꓶ 3 ꓕꓱ 4 ꓝꓲꓸ ꓗꓪ ꓠꓬ ꓬꓲˍ ꓡꓰ ꓐꓰ ꓐꓬꓱꓼ ꓡꓱꓼ ꓡꓱ ꓑꓶꓸ ꓡꓰˍ ꓥꓳ ꓕꓱ ꓡꓱ ꓐꓯˍ꓿ ꓓꓳꓹ ꓟꓴ ꓟꓴꓽ ꓖꓪ ꓕꓲ ꓚꓱꓹ ꓗꓪ ꓡꓰ ꓐꓯˍ ꓐꓯ ꓕꓯ ꓠꓬ 41 ꓚꓱꓹ ꓗꓪ ꓠꓬ ꓣꓳ ꓥ ꓟꓲ ꓗꓳ ꓟ ꓜꓰꓽˍ ꓡꓰ ꓐꓰ ꓡꓯꓸ ꓡ ꓡꓳ ꓐꓯˍ ꓟ ꓥ꓿ ꓬꓲ ꓖꓳ ꓓꓱ ꓡꓯꓸˍ ꓟ ꓡꓰ ꓐꓰ ꓣꓳ ꓥ ꓟꓲ ꓡꓯꓸ ꓡ ꓡꓳ ꓐꓰ ꓓꓳꓹ ꓟꓴ ꓟꓴꓽ ꓖꓪ ꓕꓳ ꓶ 41 ꓚꓱꓹ ꓗꓪˍ ꓟꓲ ꓕꓱ ꓡꓱ ꓖꓪ ꓔ ꓟ ꓙꓳˍ꓿ ꓠꓬꓲꓸ ꓟꓲ ꓫꓬꓹ ꓧꓪ ꓐꓴ ꓠꓬꓲꓸ ꓟꓲ ꓕꓲ ꓟ ꓕꓲ ꓟꓵꓽ ꓕꓲ ꓣꓳ ꓕꓲ ꓫꓵꓽ ꓗ ꓙꓽ ꓑ ꓠꓬ ꓙꓽ ꓑ ꓕꓲ ꓒꓬꓱꓽ ꓤ ꓙꓳˍ ꓐꓷ ꓥ꓿ ꓮ ꓡꓯ ꓡꓳ ꓟꓲꓽ ꓖꓶ ꓡꓳ ꓟꓲꓽ ꓕꓲ ꓛꓱꓽ ꓤ꓾ ꓧꓶꓽ ꓒ ꓖꓶ ꓧꓶꓽ ꓒ ꓕꓲ ꓛꓱꓽ꓿ ꓖ ꓡ ꓧꓪ ꓠꓲ ꓠ ꓘꓴ ꓤ ꓖꓳ ꓖꓳ ꓤ ꓟꓶ ꓥ꓾ ꓢꓲ ꓜꓲ ꓖꓳ ꓤ ꓡꓰ ꓖ ꓡ ꓞꓳ ꓫꓵꓽ ꓟ ꓧꓪ ꓠꓲ ꓗꓽ ꓗꓳꓸ ꓥꓳ ꓟ ꓜꓯꓼ ꓟꓶ ꓥ꓾ ꓗꓪ ꓛꓲ ꓛꓲ ꓡꓰ ꓛꓲ ꓗꓳꓸ ꓥꓳ ꓟ ꓜꓯꓼ꓿ ꓝꓸ ꓓꓳ ꓢꓴ ꓖꓴ ꓙꓳˍ ꓥꓳ꓿ ꓮꓽ ꓡ ꓮꓽ ꓡ ꓝꓸ ꓓꓳ ꓫꓵꓽ ꓖꓴ ꓙꓳˍ ꓡꓰ ꓟꓽ ꓢꓷ ꓟꓸ ꓟꓲ ꓕꓱ ꓟ ꓗꓪ ꓠ ꓠꓹ ꓔꓬ ꓢꓴ ꓥ꓿ ꓞꓲ ꓠꓲꓹ ꓬꓲ ꓠꓻ ꓕꓱ ꓟ ꓫꓬꓹ ꓐꓯ ꓡ ꓒꓯꓹ ꓝꓸ ꓓꓴ ꓥꓳ꓿ ꓓꓰ ꓡꓰ ꓓꓴꓽ ꓙꓽ ꓓꓴ ꓙꓳ ꓢꓷ ꓮ ꓟ ꓢꓲ ꓖꓴ ꓓꓻ ꓗ ꓥ ꓠꓵ ꓠꓲꓹ ꓔꓯ ꓮ ꓡꓲ ꓟ ꓗꓽ ꓠꓸ ꓗ꓿ ꓖꓳ ꓡꓱ ꓠꓬꓲ ꓟꓴꓽ ꓗꓪ ꓗꓪ ꓠꓬꓲ ꓡꓯꓼ ꓒꓯꓹ ꓟꓽ ꓝꓳ ꓙꓳ꓿ ꓮ ꓐꓳ ꓐꓯ ꓗ ꓔꓬ ꓐꓴ ꓫꓵꓳ ꓡꓯ ꓗꓷ꓿ ꓧꓹ ꓕꓯ ꓗꓳ ꓡꓳ ꓡ ꓟ ꓗꓪ ꓞꓳ ꓟꓳ ꓒ 80 ꓘꓳ ꓙꓳ ꓫꓵ ꓕꓲ ꓣꓳ ꓬꓲ ꓟ ꓬꓲ ꓮ ꓟꓲ ꓔꓯ ꓕꓱ ꓡꓱ ꓐꓯ ꓡ ꓙꓳ꓿ ꓥꓪ ꓟꓬꓱ ꓥꓪ ꓖꓶ ꓡꓯꓼ ꓒꓯꓹ ꓝꓸ ꓠꓲ ꓫꓵˍ ꓡꓯ ꓕꓱ ꓡꓱ ꓐꓯˍ ꓙꓳ꓿ ꓮ ꓕꓯ ꓬꓲ ꓮ ꓟꓲ ꓠꓬ ꓡꓰ ꓐꓯˍ꓾ ꓮ ꓐꓳ ꓠꓴ ꓠꓽ 15 ꓘꓳ ꓠꓽ ꓟ ꓥꓳ ꓟ ꓕꓱ ꓡꓱ ꓐꓯˍ ꓙꓳ꓿ ꓖꓶ ꓕꓯ ꓬꓲ ꓐꓹ ꓐ ꓡꓰ ꓡꓯꓼ ꓕꓽ ꓡ꓿ ꓥꓪ ꓟꓬꓱ ꓖꓶ 3 ꓘꓳ ꓟ ꓗꓪ ꓫꓵˍ ꓥ ꓔꓯ ꓕꓱ ꓡꓱ ꓐꓯˍ ꓙꓳ꓿ 80 ꓘꓳ ꓖꓶ ꓝꓸ ꓠꓲ ꓫꓵˍ ꓢꓴ ꓔꓲ ꓫꓵ ꓟ ꓥ꓿ ꓧꓪ ꓙꓳ ꓫꓴ ꓙꓳ ꓟ ꓡ ꓞꓳ ꓥ ꓕ ꓑꓳꓸ ꓠꓬ ꓡꓯꓼ ꓒꓯꓹ ꓝꓸ ꓟ ꓖꓶ ꓬꓲ ꓑꓶꓸ ꓟꓽ ꓞꓷꓹ ꓙꓳˍ ꓐꓷ ꓥ꓿ ꓔꓲ ꓗꓪ ꓫꓵꓽ ꓔꓲ ꓟꓳꓸ ꓐꓯ ꓠꓲꓹ ꓫꓵˍ ꓐꓯ ꓕꓯ ꓠꓬ ꓟ-ꓕꓲ-ꓔꓴ 22 ꓕꓱ 25 ꓝꓲꓸ ꓗꓪ ꓐꓰ 30 ꓝꓲꓸ ꓗꓪ ꓟꓸ ꓟꓲ ꓕꓲ ꓝꓲꓸ ꓵ ꓠꓲꓹ ꓫꓵˍ ꓥ꓿ ꓟ-ꓕꓲ-ꓔꓴ 22 ꓕꓱ 25 ꓐꓰ 30 ꓝꓲꓸ꓿ ꓖꓳ ꓕꓯ ꓥꓪ ꓔꓬ ꓗꓪ ꓜꓽ ꓫꓵꓽ ꓫꓵꓸ ꓙꓳ ꓠꓬꓲꓳ꓿ ꓜꓽ ꓪꓴꓽ ꓠꓬ ꓜꓽ ꓟꓶ ꓧꓪ ꓗꓷ ꓗꓸ ꓠꓯꓸ ꓤ ꓠꓱ ꓟꓽ ꓙꓳ ꓙꓳ ꓫꓵꓽ ꓢꓲ ꓬꓲ ꓤ ꓟꓶ ꓠꓬ ꓬꓲ ꓠꓬꓲ ꓤ ꓐꓴ ꓔꓯ ꓗꓷ ꓔꓲ ꓬꓰꓳ꓿ ꓖꓳ ꓟ ꓡꓰ ꓐꓰ ꓮꓸ ꓓꓶꓸ ꓮꓸ ꓘꓰ ꓗꓪ ꓐꓰ ꓫꓵꓽ ꓫꓵꓸ ꓗꓪ ꓛꓲ ꓬꓲ ꓔꓯ ꓫꓬꓻ ꓢꓲ ꓫꓵꓻꓳ꓿ ꓬꓲ ꓪꓽ ꓮꓽ ꓙꓵ ꓫꓵꓻ ꓗꓸ ꓠꓯꓸ ꓠꓬ ꓜꓽ ꓟꓶˍ ꓟꓲ ꓫꓵꓻꓳ꓿ ꓖꓳ ꓡꓱ ꓠꓬꓲ ꓢꓯꓸ ꓬꓲꓼ ꓡ ꓟ ꓗꓪ ꓬꓲ ꓠꓬ ꓬꓲ ꓪꓽ ꓫꓵꓽ ꓫꓵꓸ ꓗꓪ ꓟ ꓮ ꓡꓲ ꓕꓲ ꓣꓳ ꓟ ꓜꓽ ꓟꓶ ꓥ ꓡ꓿ ꓮ ꓡꓲꓳ ꓐꓯ ꓠꓬ ꓬꓲ ꓪꓽ ꓮꓽ ꓙꓵ ꓠꓽ ꓬꓲ ꓔꓯ ꓫꓬꓻ ꓠꓬꓲꓳ ꓐꓯˍ ꓡꓳ꓿ ꓬꓰ-ꓢꓴ ꓠꓽ ꓬꓲ ꓪꓽ ꓔꓯ ꓒꓳꓹ ꓖꓶ ꓢꓲ ꓠꓴ ꓪꓽ ꓥꓳꓽ ꓡꓰˍ ꓟ ꓠꓬ ꓢꓲꓽ ꓫꓬ ꓕꓳ ꓶ ꓗꓪ ꓪꓴ-ꓢ ꓪꓽ ꓠꓬꓲˍ ꓟ ꓔꓯ ꓟꓽ ꓙꓽ ꓜꓲꓼˍ ꓟ ꓗꓪ ꓐꓰ ꓥꓳ꓿ ꓮ ꓡꓲꓳ ꓐꓯ ꓠꓬ ꓢꓯꓸ ꓬꓲꓼ ꓡ ꓟ ꓗꓪ ꓬꓲ ꓪꓽ ꓠꓬ ꓜꓽ ꓟꓶˍ ꓟꓲ ꓟꓽ ꓧꓪ꓾ ꓮꓸ ꓟꓬꓽˍ ꓟꓲ ꓟꓽ ꓩꓴ꓾ ꓬꓲ ꓪꓽ ꓠꓽ ꓟꓴꓽ ꓗꓪ ꓝꓲ ꓓꓴ ꓐꓴˍ ꓡꓰ ꓐꓰ ꓗꓹ ꓥꓳ꓿ ꓟꓴꓽ ꓗꓪ ꓗꓪ ꓠꓽ ꓡꓯꓼ ꓒꓯꓹ ꓟꓽ ꓝꓳ ꓙꓳ꓿ ꓥ ꓡꓯꓼ ꓒꓯꓹ ꓟꓽ ꓝꓳ ꓕꓱ ꓡꓱ ꓐꓯˍ꓿ ꓖꓳ ꓗꓪ ꓠ ꓠꓬꓲ ꓡ ꓢꓴ ꓠꓬ ꓢ-ꓓꓴ-ꓗꓷ ꓢꓴ ꓕꓲ ꓜꓴꓻ ꓥ ꓙꓳ꓿ ꓢ-ꓓꓴ-ꓗꓷ ꓜꓴꓻ ꓗꓪ ꓟ ꓢ-ꓓꓴ-ꓗꓷ ꓠꓬ ꓢꓯꓸ ꓬꓲꓼ ꓡ ꓟ ꓔꓯ ꓟꓽ ꓙꓲ ꓢꓴ꓾ ꓢꓯꓸ ꓬꓲꓼ ꓡ ꓟ ꓔꓯ ꓟꓽ ꓙꓲ ꓢꓴ ꓐꓯ ꓕꓯ ꓬꓲ ꓪꓽ ꓦ ꓡꓱꓸˍ ꓟꓬ ꓔꓳ ꓬꓲ ꓟꓬꓱ ꓛꓲ ꓦ ꓡꓱꓸ ꓕꓲ ꓜꓴꓻ ꓥ ꓐꓷ ꓕꓲ ꓟꓵꓽ ꓛꓱꓽ ꓛꓱꓽ ꓙ ꓖꓴ ꓟꓽ ꓙꓳ ꓬꓲꓼ ꓗꓪ ꓙꓰ ꓢꓴ ꓥꓳ ꓡꓳꓸ ꓓꓴ ꓟꓽ ꓙꓳ ꓢꓴ ꓖꓯ ꓢꓯꓸ ꓬꓲꓼ ꓡ ꓟ ꓔꓯ ꓟꓽ ꓙꓲ ꓕꓯ ꓠꓬ ꓦ ꓡꓱꓸˍ ꓟ ꓮꓸ ꓫꓵ ꓙꓳ ꓖꓴ ꓙꓳˍ꓿ ꓔꓲ ꓗꓪ ꓢꓪꓸ ꓠꓬꓲ ꓬꓳ-ꓦ ꓕꓳ ꓶ 11 ꓕꓱ 24 ꓝꓲꓸ ꓗꓪ ꓠꓽ ꓟ-ꓡꓲˍ ꓟꓲ ꓟ-ꓕ ꓡꓰ ꓙꓲˍ ꓢꓲꓽ ꓥ ꓐꓯˍ ꓟ꓿ ꓢꓲ ꓒꓽꓳ ꓝꓮꓲ ꓕꓲ ꓧꓪꓹ ꓢꓯꓸ ꓡꓳꓹ ꓬꓰˍ ꓟ ꓦꓬꓼ ꓠꓬꓲ ꓗꓪ ꓢꓯꓸ ꓬꓲꓼ ꓡ ꓟ ꓥꓪ ꓠꓴꓽˍ ꓟꓲ ꓙꓲˍ ꓠꓯ ꓐꓯꓳ꓿ ꓖꓳ ꓡꓱ ꓟꓲ ꓢ-ꓓꓴ-ꓗꓷ ꓢꓴ ꓕꓲ ꓜꓴꓻ ꓟ ꓠꓬ ꓢꓯꓸ ꓬꓲꓼ ꓡ ꓟ ꓔꓯ ꓟꓽ ꓙꓲ ꓕꓱ ꓡꓱ ꓐꓯˍ꓿ ꓖꓳ ꓟ ꓑꓶꓸ ꓓꓴ ꓢꓲ ꓒꓽ ꓬꓰ-ꓢꓴ ꓔꓯ ꓮ ꓟꓬ ꓟꓽ ꓞꓲ ꓫꓬꓳ ꓫꓵꓽ ꓠ ꓠꓬꓲ ꓘꓶꓽ ꓕꓱ ꓟ ꓠ ꓠꓬꓲ ꓡ ꓐꓷ꓿ ꓢꓲ ꓒꓽꓳ ꓠꓯꓸ ꓕꓲ ꓫꓵꓽ ꓠ ꓠꓬꓲ ꓓꓴ ꓥ꓿ ꓖ ꓜꓽ ꓕꓲ ꓦꓲ ꓗꓪ ꓠꓬ ꓜꓽ ꓫꓵꓽ ꓫꓵꓸ ꓙꓳˍ ꓐꓷ꓿ ꓜꓽ ꓫꓵꓽ ꓫꓵꓸ ꓙꓳˍ ꓕꓯ ꓠꓬ ꓮ ꓡꓳ ꓪꓴꓸ ꓥꓳꓽ ꓐꓯ ꓕꓯ ꓠꓬ ꓮ ꓒꓴꓽ ꓙꓳ ꓮ ꓣꓳ ꓗꓪ ꓛꓲ ꓥꓳ ꓡꓯ꓿ ꓮ ꓠꓯ ꓜꓽ ꓛꓲ ꓕꓴ ꓫꓵꓽ ꓟꓽ ꓥ ꓕꓱ ꓡꓱ ꓐꓯ ꓔ ꓟ ꓡꓯ꓿ ꓜꓽ ꓛꓲ ꓕꓴ ꓫꓵꓽ ꓕꓲ ꓦꓲ ꓥ ꓐꓷ꓿ ꓖꓼ ꓕꓯ ꓮ ꓒꓴꓽ ꓚ ꓡꓰ ꓮ ꓒꓴꓽ ꓫꓵꓽ ꓮ ꓡꓲ ꓗꓷ ꓡꓰ ꓟꓽ ꓢꓷ꓿ ꓮ ꓓꓶ ꓚ ꓡꓰ ꓮ ꓓꓶ ꓫꓵꓽ ꓮ ꓣꓳ ꓛꓲ ꓛꓲ ꓚ ꓑꓲ ꓖꓶ ꓠꓲ ꓫꓵꓻ ꓖꓴ ꓙꓳ ꓕꓲ ꓮ ꓠꓱ ꓡꓰ ꓠꓽ ꓕꓱ ꓡꓰ ꓥ ꓐꓷˍ꓿ ꓣꓳ ꓮ ꓬꓲꓼ ꓟ ꓫꓵꓻ ꓕꓯ ꓠꓬ ꓣꓳ ꓟ ꓡ ꓟ ꓔꓬ ꓔꓯ ꓥꓪ ꓡꓯꓼ ꓑꓯꓹ ꓟꓽ ꓝꓸ ꓐꓯ ꓠꓬ ꓥꓪ ꓟ ꓡ ꓔꓯ ꓥꓪ ꓣꓴ ꓓꓳ ꓫꓵꓽ ꓬꓲ ꓙꓲꓽ ꓗ ꓕꓱ ꓡꓰ ꓙꓳˍ ꓐꓷˍ꓿ ꓖꓳ ꓡꓱ ꓟꓲ ꓠꓴ ꓟꓽ ꓣꓳ ꓐꓯ ꓠꓬ ꓠꓴ ꓕꓲ ꓫꓵꓽ ꓬꓰ ꓠ ꓔꓳ ꓟ ꓥ꓿ ꓖꓳ ꓡꓱ ꓠꓬꓲ ꓠꓴ ꓣꓳ ꓤ ꓢꓲ ꓠꓲ ꓬꓲ ꓤ ꓕꓲ ꓣꓳ ꓙꓳ ꓡ ꓟꓲ ꓠꓬ ꓮ ꓬꓲꓼ ꓟꓲ ꓟ ꓟꓲ ꓠ ꓔꓳ ꓫꓵꓽ ꓮ ꓬꓲꓼ ꓫꓵꓽ ꓤ ꓡꓯꓹ ꓤ ꓟ ꓖꓳ ꓐꓳ ꓚ ꓙꓰ ꓠꓹ ꓟ ꓐꓱ ꓬꓲ ꓪꓽ ꓠꓽ ꓕꓱ ꓡꓱ ꓬꓰ ꓫꓵꓽ ꓥ ꓐꓷ꓿ ꓖꓳ ꓟ ꓑꓶꓸ ꓓꓴ ꓕꓱ ꓗꓪ ꓢꓲ ꓒꓽ ꓬꓰ-ꓢꓴ ꓔꓯ ꓠ ꓠꓬꓲ ꓡ ꓟ ꓗꓪ ꓖ ꓫꓵꓽ ꓫꓵꓸ ꓕꓲ ꓡꓰ ꓫꓵꓻ ꓪ ꓤ ꓟꓶ ꓤ ꓖꓶ ꓫꓵꓻ ꓕꓯ ꓟꓴꓽ ꓗꓪ ꓛꓲ ꓕꓯ ꓠꓬ ꓮ ꓡꓲ ꓟ ꓤ ꓟꓶ ꓥ ꓐꓯ ꓕꓽ ꓓꓵꓽ ꓙꓽ ꓠ ꓗꓹ ꓟ ꓡꓰ ꓟ ꓥ꓿ ꓮ ꓐꓶ ꓞꓳ ꓟ ꓟ ꓠꓴ ꓠꓲ ꓖꓶ ꓐꓯ ꓡ ꓥꓪ ꓠꓲ ꓖꓶ ꓐꓯ ꓡ ꓫꓵꓽ ꓥꓪ ꓐꓯ ꓕꓽ ꓫꓵꓽ ꓪꓴꓻ ꓓꓽ ꓟ ꓗꓷ ꓡꓳ ꓡꓯ꓿ ꓖꓳ ꓡꓱ ꓟꓲ ꓢꓲ ꓒꓽ ꓬꓰ-ꓢꓴ ꓡꓰ ꓐꓯ ꓒꓯꓹ ꓠꓴ ꓪꓽ ꓠꓽ ꓟꓸ ꓟꓲ ꓔꓯ ꓟꓽ ꓙꓽ ꓜꓲꓼ ꓠꓬꓲ ꓥꓳ ꓡꓯ꓿ ꓟꓴꓽ ꓗꓪ ꓗꓪ ꓟ ꓟꓸ ꓟꓲ ꓔꓯ ꓠꓴ ꓪꓽ ꓟꓽ ꓙꓽ ꓜꓲꓼ ꓟ ꓑꓶꓸ ꓓꓴ ꓥꓳ ꓡꓯ꓿ ꓟꓴꓽ ꓗꓪ ꓗꓪ ꓠꓽ ꓠꓬ ꓡꓯꓼ ꓒꓯꓹ ꓝꓸ ꓟ ꓟꓽ ꓙꓳ ꓡꓯ ꓥ꓿ ꓡꓯꓼ ꓒꓯꓹ ꓝꓸ ꓟ ꓟꓽ ꓙꓳ꓿ ꓟꓴꓽ ꓗꓪ ꓝꓲ ꓓꓴ ꓐꓴ ꓡꓰ ꓐꓰ ꓥꓳ ꓕꓱ ꓡꓱ ꓐꓯˍ꓿ ꓖꓳ ꓡꓱ ꓠꓬꓲ ꓕꓱ ꓗꓪ ꓡꓳꓸ ꓠꓬꓲ ꓕꓯ ꓠꓬ ꓟꓴꓽ ꓗꓪ ꓝꓲ ꓓꓴ ꓢꓲ ꓒꓽ ꓬꓰ-ꓢꓴ ꓪꓴ-ꓢ ꓠꓬ ꓬꓲ ꓑꓸ ꓚꓳꓹ ꓣꓱꓽ ꓔ ꓐꓴ ꓕꓳ ꓶ ꓚꓳꓹ ꓗꓪ꓿ ꓖꓳ ꓡꓱ ꓟꓲ ꓢꓯꓼ ꓟꓬ ꓬꓲꓻ ꓙꓬ ꓡꓳ ꓙꓳ ꓐꓯ ꓠꓴ ꓟ ꓔꓱꓹ ꓫꓵ ꓚꓳꓹ꓿ ꓝꓮꓲ ꓠꓬ ꓟꓲ ꓠꓯ ꓐꓯ ꓟ ꓠꓬ ꓬꓲ ꓟ ꓚꓳꓹ ꓕꓱ ꓡꓱ ꓣꓱꓽ ꓔ ꓐꓴ ꓕꓳ ꓶ ꓗꓪ ꓢꓳ ꓥꓳꓽ ꓢꓳ ꓚꓱꓹ ꓗꓪ꓿ ꓖꓳ ꓡꓱ ꓠꓬꓲ ꓕꓱ ꓗꓪ ꓐꓯ ꓖꓶ ꓡ ꓟ ꓠꓬ ꓟꓴꓽ ꓗꓪ ꓝꓲ ꓓꓴ ꓐꓴ ꓡꓰ ꓐꓱ ꓥꓳ ꓐꓯ ꓕꓯ ꓟꓴꓽ ꓗꓪ ꓝꓲ ꓓꓴ ꓠꓽ ꓡꓯꓼ ꓒꓯꓹ ꓟꓽ ꓝꓸ ꓚꓰꓼ꓾ ꓤ ꓠꓱ ꓖꓴ ꓟꓽ ꓙꓳ ꓚꓰꓼ꓾ ꓕꓲ ꓜꓲ ꓡꓱ ꓪꓴ-ꓢ ꓔꓯ ꓣꓱꓽ ꓙ ꓢꓴ꓾ ꓪꓴ-ꓢ ꓔꓯ ꓢꓲ ꓚꓰꓼ ꓔ ꓢꓴ ꓥꓳ꓿ ꓟꓴꓽ ꓗꓪ ꓝꓲ ꓓꓴ ꓠꓬ ꓕꓱ ꓡꓱ ꓥꓳ꓿ ꓖꓳ ꓡꓱ ꓥ ꓟꓲ ꓢ ꓖꓪ ꓣꓳ ꓠꓬ ꓢꓲ ꓒꓽ ꓬꓰ-ꓢꓴ ꓔꓯ ꓝꓱꓺ ꓡꓰ ꓟ ꓙꓳ ꓢꓲ ꓥ꓿ ꓟꓴꓽ ꓗꓪ ꓗꓪ ꓠꓽ ꓟꓽ ꓝꓸ ꓖꓶ ꓢ ꓖꓪ ꓣꓳ ꓠꓬ ꓣꓳ ꓠꓬ ꓟꓯꓸ ꓡꓯꓸ ꓟ ꓥ ꓢꓲ ꓢꓲ ꓒꓽ ꓬꓰ-ꓢꓴ ꓠꓬ ꓟꓯꓸ ꓡꓯꓸ ꓒ ꓟꓴꓽ ꓗꓪ ꓗꓪ ꓔꓬ ꓟ ꓠꓬ ꓦ ꓖꓳ ꓓꓱꓽ ꓥ ꓡꓳ ꓥ꓿ ꓢꓰꓼ ꓟꓽ ꓠꓸ ꓟ ꓫꓵꓻ ꓟꓽ ꓠꓸ ꓟ ꓮ ꓡꓲ ꓗꓪ ꓟꓲ ꓞꓽ ꓞꓽ ꓙꓰ ꓐ ꓡ ꓟ ꓦ ꓖꓳ ꓓꓱꓽ ꓕꓲ ꓟ ꓥ ꓐꓷ꓿ ꓢ ꓘꓶꓽ ꓕꓲ ꓘꓶꓽ ꓗꓪ ꓠꓬ ꓟꓴꓽ ꓗꓪ ꓗꓴꓷꓼ ꓗꓪ ꓠꓬ ꓡꓯꓼ ꓒꓯꓹ ꓝꓸ ꓟ ꓟꓽ ꓙꓳ ꓐꓷ ꓥ꓿ ꓖꓳ ꓟ ꓑꓶꓸ ꓓꓴ ꓠꓬꓲꓸ ꓟꓲ ꓦꓬꓼ ꓠꓬꓲ ꓗꓪ ꓢꓲ ꓒꓽ ꓟꓽ ꓡ ꓕꓽ ꓡꓯꓼ ꓒꓯꓹ ꓝꓸ ꓢꓴ ꓥ ꓟꓲ ꓝꓸ ꓛꓲˍ ꓥꓳ ꓥ꓿ ꓕꓱ ꓟ ꓠꓽ ꓟ ꓟꓲ ꓗꓽ ꓔ ꓟꓽ ꓐ ꓡ꓿ ꓟꓴꓽ ꓗꓪ ꓗꓴꓷꓼ ꓗꓪ ꓠꓽ ꓢꓲ ꓒꓽ ꓬꓲ ꓟꓴꓽ ꓗꓪ ꓝꓲ ꓓꓴ ꓐꓴ ꓡꓰ ꓥꓳ ꓕꓱ ꓡꓱ ꓐꓯˍ ꓥ꓿ ꓡꓲ ꓘꓶꓽ ꓕꓲ ꓘꓶꓽ ꓗꓪ ꓠꓬ ꓟꓴꓽ ꓗꓪ ꓗꓪ ꓔꓬ ꓢꓴ ꓠꓬ ꓟꓽ ꓫꓵ ꓕꓲ ꓞꓲꓼ ꓢꓯꓹ ꓔꓬ ꓟ ꓖꓳ ꓓꓱꓽ ꓥꓳ ꓐꓯˍ ꓟ ꓠꓬꓲꓸ ꓟꓲ ꓟꓴꓽ ꓗꓪ ꓔꓬ ꓢꓴ ꓟꓸ ꓟꓲ ꓓꓯ ꓟꓳꓸ ꓕꓲ ꓖ ꓕꓲ ꓘꓶꓽ ꓢꓯꓼ ꓖꓶˍ ꓟ ꓕꓱ ꓗꓪ ꓛꓲ ꓥꓳ ꓥ꓿ ꓪꓴ-ꓢ ꓢꓲ ꓡꓲ ꓟ ꓣꓱꓽ ꓛꓰ ꓣꓳ ꓮꓽ ꓙꓵ ꓢꓲ ꓠꓯꓸꓼ ꓗꓪ ꓑꓯꓹ ꓟꓶ ꓡꓰ ꓝꓲ ꓪꓽ ꓘꓴˍ ꓥꓳ ꓥ꓿ ꓐꓹ ꓐ ꓪꓴ-ꓢ ꓠꓬꓲꓸ ꓟꓲ ꓠꓴ ꓐꓯ ꓘꓶꓻ ꓕꓲ ꓖ ꓕꓲ ꓘꓶꓽ ꓜꓽ ꓢꓳ ꓗꓷˍ ꓡꓳ꓿ ꓕꓲ ꓣꓳ ꓡꓰ ꓕꓲ ꓣꓳ ꓐꓱ ꓶ ꓦ ꓜꓽ ꓓꓳ ꓒꓬꓱꓼ ꓡ ꓝꓲ ꓥꓪ ꓠꓴꓽ ꓟꓲ ꓠꓯ ꓗꓪ ꓢꓯꓸ ꓔꓯ ꓕꓽ ꓕꓽ ꓙꓰ ꓞꓳꓸ ꓡꓰ ꓝꓲ ꓠꓯꓹ ꓡꓳ ꓐꓯˍ ꓟ ꓔꓯ ꓥꓪ ꓠꓴꓽ ꓡꓯꓽ ꓫꓵ ꓚꓵꓸ ꓔ ꓐ ꓡ ꓝꓲ꓿ ꓖꓳ ꓢꓲ ꓠꓴ ꓐꓯ ꓘꓶꓽ ꓗꓪ ꓐꓰ ꓥꓪ ꓠꓴꓽ ꓔꓯ ꓦ ꓗꓪ ꓬꓰ ꓙ ꓓꓴ ꓢꓯꓼ ꓪꓽ ꓑꓯꓹ ꓟꓶ ꓝꓲ ꓡꓯ꓿ ꓠꓴ ꓶꓼ ꓥꓳꓽ ꓙꓱꓽ ꓖꓶ ꓡꓯ꓿ ꓝꓲꓸ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿